ᱦᱚ ᱥᱟᱱᱛᱟᱲᱤ ᱱᱤᱭᱩᱡᱽ ᱨᱮ ᱥᱚᱵᱮᱱ ᱦᱟᱜᱟ ᱢᱤᱥᱤ ᱠᱚ ᱡᱚᱦᱟᱨ ᱟᱸᱰᱚ ᱟᱧ ᱜᱮ ᱨᱟᱢᱮᱥ ᱥᱚᱨᱮᱱ᱾ ᱢᱟᱞᱫᱟ ᱦᱟᱛᱩ ᱨᱮᱱ ᱦᱚ ᱡᱟᱹᱛᱤ ᱦᱚ ᱠᱚ ᱢᱤᱱᱩ ᱫᱩᱱᱩᱵ ᱦᱚᱣᱟ ᱞᱮᱱᱟ᱾ ᱪᱤᱱᱟ ᱤᱰᱤᱠᱮ ᱛᱮ ᱫᱩᱱᱩᱵ ᱦᱚᱣᱟ ᱞᱮᱱᱟ ᱥᱚᱵᱮᱱ ᱟᱧ ᱠᱟᱡᱤ ᱵᱚᱭ ᱱᱟᱭᱮᱨ ᱛᱤᱧ ᱟᱨᱫᱟᱥ ᱯᱮ ᱚᱠᱚᱭ ᱠᱚ ᱪᱮᱱᱮᱞ ᱠᱟᱯᱮ ᱥᱟᱵᱥᱠᱨᱟᱭᱤᱵ ᱟᱸᱡᱟ ᱛᱮ ᱟᱸᱡᱟ ᱥᱟᱵᱥᱠᱨᱟᱭᱤᱵ ᱛᱟᱯᱮ ᱟᱸᱰᱚ ᱵᱮᱞ ᱟᱭᱠᱚᱱ ᱫᱟᱵᱟᱣ ᱛᱟᱯᱮ᱾ ᱠᱮᱱᱫᱩᱡᱷᱚᱨ ᱰᱤᱥᱴᱨᱤᱠᱴ ᱡᱷᱩᱢᱯᱨᱟ ᱵᱞᱚᱠ ᱢᱚᱞᱫᱟ ᱦᱟᱛᱩ ᱨᱮ ᱫᱩᱱᱩᱵ ᱠᱚ ᱨᱤᱠᱟᱹ ᱞᱮᱫᱟ᱾ ᱮᱱ ᱫᱩᱱᱩᱵ ᱨᱮ ᱱᱮᱱᱟ ᱜᱮᱠᱚ ᱡᱟᱜᱟᱨ ᱠᱮᱫᱟ ᱛᱚ ᱟᱵᱚᱣᱟᱜ ᱯᱚᱨᱚᱢᱯᱚᱨᱟ ᱥᱩᱥᱩᱱ ᱫᱩᱨᱮᱝ ᱵᱚᱸᱜᱟ ᱵᱩᱨᱩ ᱞᱚᱜᱛᱮ ᱚᱨᱟᱝ ᱪᱤᱛᱤ ᱞᱚᱜᱛᱮ ᱢᱩᱸᱰᱮ ᱢᱟᱬᱠᱤ ᱵᱮᱵᱚᱥᱛᱟ ᱱᱟᱜ ᱥᱩᱭᱮ ᱥᱩᱭᱮ ᱛᱮ ᱟᱵᱚ ᱵᱚ ᱨᱤᱝ ᱪᱟᱵᱟᱭ ᱛᱟᱱᱟ ᱢᱮᱱᱛᱮ ᱮᱱ ᱢᱤᱴᱤᱝ ᱨᱮᱠᱚ ᱡᱟᱜᱟᱨ ᱞᱮᱫᱟ᱾ ᱮᱱᱟ ᱞᱚᱜᱛᱮ ᱮᱱ ᱟᱵᱚᱣᱟᱜ ᱯᱩᱨᱵᱚ ᱯᱩᱨᱩᱥᱚᱭ ᱛᱮ ᱡᱚ ᱯᱚᱨᱚᱢᱯᱚᱨᱟ ᱠᱚ ᱪᱟᱹᱞᱤ ᱟᱹᱜᱩ ᱞᱮᱫᱟ, ᱢᱩᱸᱰᱮ ᱢᱟᱬᱠᱤ ᱵᱮᱵᱚᱥᱛᱟ ᱵᱚᱸᱜᱟ ᱵᱩᱨᱩ ᱪᱤᱞᱠᱮ ᱠᱚ ᱪᱟᱹᱞᱩ ᱟᱹᱜᱩ ᱞᱮᱫᱟ, ᱮᱱᱠᱷᱟ ᱜᱮᱵᱚ ᱪᱟᱹᱞᱩ ᱨᱤᱠᱟᱹᱭᱟ ᱢᱮᱱᱛᱮ ᱠᱚ ᱡᱟᱜᱟᱨ ᱜᱚᱴᱟ ᱠᱮᱫᱟ᱾ ᱮᱱᱟ ᱞᱚᱜᱛᱮ ᱮᱱ ᱦᱟᱛᱩ ᱨᱮ ᱦᱟᱛᱩ ᱢᱩᱸᱰᱮ ᱠᱚ ᱥᱟᱞᱟ ᱜᱚᱴᱟ ᱠᱮᱫ ᱠᱤᱧᱟᱹ, ᱡᱟᱭ ᱫᱚ ᱢᱚᱞᱫᱟ ᱦᱟᱛᱩ ᱨᱮᱱ ᱨᱟᱵᱚᱱ ᱢᱩᱸᱰᱮ ᱦᱟᱛᱩ ᱢᱩᱸᱰᱮ ᱢᱮᱱᱛᱮ ᱠᱚ ᱢᱟᱱᱟᱛᱤᱧ ᱠᱮᱫ ᱠᱤᱧᱟᱹ᱾ ᱱᱟ ᱟᱵᱚ ᱦᱚ ᱡᱟᱹᱛᱤ ᱦᱚ ᱠᱚ ᱡᱟᱱᱛᱟᱜ ᱨᱮᱜᱮ ᱠᱚ ᱴᱟᱭᱤᱢ ᱛᱤᱱ ᱟᱠᱚᱣᱟᱜ ᱯᱚᱨᱚᱢᱯᱚᱨᱟ ᱥᱩᱭᱮ ᱥᱩᱭᱮ ᱛᱮ ᱟᱠᱚ ᱠᱚ ᱨᱤᱝ ᱪᱟᱵᱟᱭ ᱛᱟᱱᱟ, ᱭᱟᱱᱤ ᱟᱠᱚᱣᱟᱜ ᱢᱩᱸᱰᱮ ᱢᱟᱬᱠᱤ ᱵᱮᱵᱚᱥᱛᱟ ᱠᱚ ᱥᱟᱵᱮᱱ ᱥᱩᱭᱮ ᱥᱩᱭᱮ ᱛᱮᱠᱚ ᱨᱤᱝ ᱪᱟᱵᱟᱭ ᱛᱟᱱᱟ᱾ ᱟᱸᱰᱚ ᱮᱲᱟᱜ ᱛᱟᱱ ᱜᱩᱨᱚᱜ ᱛᱟᱱ ᱡᱟᱱᱛᱟᱜ ᱨᱮᱜᱮ ᱡᱟ ᱞᱮᱠᱟ ᱜᱮᱠᱚ ᱴᱟᱭᱤᱢ ᱛᱤᱱᱮ᱾ ᱟᱸᱰᱚ ᱮᱱᱟᱛᱮ ᱡᱟᱱᱛᱟᱜ ᱨᱮᱜᱮ ᱡᱟᱭ ᱜᱮ ᱡᱟᱦᱟᱱᱟᱜ ᱜᱮ ᱫᱷᱚᱢᱚᱠ ᱠᱚᱠᱚ ᱮᱢᱟ ᱠᱚ ᱛᱟᱱᱟ᱾ ᱛᱤᱥᱤᱧ ᱢᱟᱞᱫᱟ ᱟᱹᱛᱩ ᱨᱮ ᱦᱟᱹᱛᱩ ᱫᱩᱱᱩᱵ ᱚᱣᱟ ᱞᱮᱱᱟ, ᱮᱱ ᱦᱟᱹᱛᱩ ᱫᱩᱱᱩᱵ ᱠᱚᱨᱮ ᱛᱤᱥᱤᱧ ᱫᱚ ᱟᱞᱮ ᱯᱟᱯᱟᱨᱤ ᱮᱱ ᱯᱚᱨᱚᱢᱯᱚᱨᱟ ᱫᱚᱥᱛᱩᱨ ᱠᱚ ᱠᱟᱱᱟ ᱛᱮᱜᱮ ᱢᱩᱸᱰᱟᱹ ᱢᱟᱱᱠᱤ ᱠᱚᱣᱟᱜ ᱡᱟᱱᱟᱜᱟᱨ ᱠᱚ ᱚᱣᱟ ᱞᱮᱱᱟ᱾ ᱮᱱᱛᱮ ᱢᱟᱞᱫᱟ ᱵᱟᱝᱛᱟ ᱥᱟᱹᱭ ᱨᱮ ᱯᱚᱱᱥᱩᱵᱟᱹ ᱨᱮ ᱫᱩᱱᱩᱵ ᱚᱣᱟ ᱞᱮᱱᱟ᱾ ᱮᱱᱛᱮ ᱢᱩᱸᱰᱟᱹ ᱠᱚᱞᱮ ᱥᱟᱞᱟᱵ ᱠᱮᱫ ᱠᱚᱣᱟ, ᱰᱟᱠᱩᱣᱟᱹ ᱠᱚ, ᱫᱟᱹᱣᱨᱤ ᱠᱚ ᱢᱟᱱ᱾ ᱮᱱ ᱰᱟᱠᱩᱣᱟᱹ ᱫᱟᱹᱣᱨᱤ ᱠᱚ ᱟᱵᱚ ᱢᱟᱱᱮ ᱛᱤᱱᱟᱹᱜ ᱵᱚᱸᱜᱟ ᱵᱩᱨᱩ ᱠᱚ ᱚᱣᱟ ᱞᱮᱱᱟ, ᱮᱱ ᱦᱤᱥᱟᱹᱵ ᱛᱮᱜᱮ ᱵᱚ, ᱮᱱ ᱦᱚᱨᱟ ᱛᱮᱜᱮ ᱵᱚ ᱥᱮᱥᱮᱱᱟ ᱢᱮᱱᱛᱮ ᱡᱟᱱᱟᱜᱟᱨ ᱠᱚ ᱞᱮ ᱨᱟᱠᱟᱵ ᱞᱮᱫᱟ᱾ ᱱᱮᱱ ᱢᱚᱞᱰᱟ ᱦᱟᱹᱛᱩ ᱨᱮᱭᱟᱜ ᱱᱤᱭᱩᱡᱽ ᱟᱹᱞᱤᱧ ᱟᱭᱟᱨ ᱛᱮᱞᱤᱧ ᱠᱚᱵᱷᱚᱨ ᱞᱮᱫᱟ, ᱟᱯᱮ ᱯᱮ ᱧᱮᱞ ᱞᱮᱫᱟ᱾ ᱡᱟ ᱪᱤ ᱱᱮᱱ ᱦᱟᱹᱛᱩ ᱨᱮᱱ ᱜᱟᱶ ᱠᱚ ᱟᱵᱚ ᱦᱚ ᱡᱟᱹᱛᱤ ᱦᱚ ᱠᱚ ᱵᱟᱨᱚᱢᱵᱟᱨ ᱫᱷᱚᱢᱚᱠ ᱠᱚ ᱮᱢᱟ ᱠᱚ ᱛᱟᱦᱮᱸ ᱠᱤᱱᱟ ᱫᱚ ᱟᱯᱮ ᱱᱮᱱ ᱦᱟᱹᱛᱩᱭ ᱛᱮ ᱥᱮᱱᱚᱜ ᱮᱲᱟᱜ ᱯᱮ ᱢᱮᱱᱛᱮ᱾ ᱟᱫᱚ ᱱᱮᱱ ᱟᱞᱮᱭᱟᱜ ᱚᱲᱟᱜ ᱨᱮ ᱡᱩᱫᱤ ᱠᱟᱯᱮ ᱯᱟᱭᱴᱤᱭᱮ, ᱮᱱᱫᱚ ᱱᱮᱱ ᱦᱟᱛᱩᱭᱮᱛᱮ ᱟᱯᱮ ᱥᱮᱱᱚᱜ ᱮᱲᱟᱜ ᱯᱮ, ᱱᱮᱱᱛᱟᱜ ᱨᱮ ᱟᱞᱚ ᱯᱮ ᱴᱟᱭᱤᱱᱟ ᱢᱮᱱᱛᱮ ᱮᱱᱠᱟ ᱵᱟᱨᱚᱢᱵᱟᱨ ᱫᱷᱚᱢᱚᱠ ᱠᱚᱠᱚ ᱮᱢᱟ ᱠᱚ ᱴᱟᱭᱤᱠᱱᱟ ᱜᱟᱶ ᱠᱚ ᱢᱟᱱ᱾ ᱛᱚ ᱮᱱ ᱫᱷᱚᱢᱚᱠ ᱠᱚ ᱱᱮᱞ ᱠᱮᱛᱮ ᱢᱚᱞᱫᱟ ᱦᱟᱛᱩ ᱨᱮᱱ ᱦᱚ ᱡᱟᱹᱛᱤ ᱦᱚ ᱠᱚ ᱱᱟᱜ ᱟᱠᱚ ᱵᱷᱤᱛᱤᱨ ᱨᱮ ᱠᱚ ᱮᱠᱚᱛᱟ ᱟᱠᱟᱱᱟ, ᱡᱟ ᱱᱮᱱ ᱢᱤᱴᱤᱱ ᱮᱛᱮ ᱟᱴᱠᱟᱨᱚᱜ ᱛᱟᱱᱟ᱾ ᱱᱮᱱ ᱢᱤᱴᱤᱱ ᱨᱮᱫᱚ ᱮᱱ ᱦᱟᱛᱩ ᱡᱟᱯᱟᱜ ᱥᱟᱱᱠᱟᱲᱤ ᱢᱟᱨᱰᱤ ᱦᱟᱛᱩ ᱨᱮᱱ ᱦᱟᱛᱩ ᱢᱩᱸᱰᱮ ᱛᱤᱠᱤᱱ ᱦᱩᱡᱩᱜ ᱵᱮᱴᱟ ᱞᱮᱱᱟ᱾ ᱮᱱᱟᱞᱚᱜ ᱛᱮ ᱜᱚᱰᱩᱣᱟ ᱴᱚᱯᱟ ᱦᱟᱛᱩ ᱨᱮᱱ ᱥᱚᱢᱨᱟ ᱢᱩᱸᱰᱮ ᱛᱤᱠᱤᱱ ᱦᱚᱸᱠᱤᱱ ᱦᱩᱡᱩᱜ ᱵᱮᱴᱟ ᱞᱮᱱᱟ᱾ ᱱᱮᱱ ᱜᱷᱚᱴᱚᱱᱟ ᱤᱫᱤ ᱠᱟᱛᱮ ᱟᱯᱮᱭᱟᱜ ᱨᱟᱭ ᱪᱤᱱᱟᱜ ᱴᱟᱭᱤᱱ ᱛᱤᱱᱮ ᱠᱚᱢᱮᱱᱴ ᱢᱟᱫᱷᱭᱚᱢ ᱛᱮ ᱡᱟᱹᱨᱩᱲ ᱠᱟᱡᱤ ᱯᱮ᱾ ᱟᱸᱰᱚ ᱱᱟᱣ ᱛᱚᱠ ᱚᱠᱚᱭ ᱠᱚ ᱪᱮᱱᱮᱞ ᱠᱟᱯᱮ ᱥᱟᱵᱥᱠᱨᱟᱭᱤᱵ ᱠᱮᱫᱟ ᱟᱸᱡᱟᱛᱮ ᱟᱸᱡᱟ ᱥᱟᱵᱥᱠᱨᱟᱭᱤᱵ ᱛᱟᱯᱮ, ᱟᱸᱰᱚ ᱵᱮᱞ ᱟᱭᱠᱚᱱ ᱦᱚᱸ ᱫᱟᱵᱟᱣ ᱛᱟᱯᱮ, ᱛᱟᱠᱤ ᱵᱷᱤᱰᱤᱭᱳ ᱞᱮ ᱟᱯᱞᱳᱰ ᱠᱮᱨᱮ ᱥᱟᱵᱮᱱ ᱛᱮ ᱟᱭᱟᱨ ᱟᱯᱮ ᱯᱮ ᱱᱮᱞ ᱫᱟᱭᱮ᱾ ᱢᱟᱨᱮᱱ ᱫᱚ ᱢᱩᱪᱟᱹᱫ ᱨᱮ ᱥᱟᱵᱮᱱ ᱠᱚᱜᱮ ᱡᱚᱦᱟᱨ᱾